ᓯᕗᓪᓕᖅᐹᒥ ᐅᓂᒃᑲᐅᓯᕆᓚᐅᐱᓪᓚᖕᓂᐊᖅᑕᕋ ᖃᓄᖅ ᑕᒪᓐᓇ ᐱᓇᓱᐊᕐᓂᐅᓂᐊᖅᑐᖅ ᐱᖕᒪᖔᑦ. ᐃᒡᓗᓕᖕᒥ ᐃᓐᓇᐃᑦ ᑲᑐᔾᔨᖃᑎᒌᒃᑳᖅᓯᒪᓕᕐᒪᑕ ᑕᐃᔭᐅᓪᓗᑎᒃ ᐃᓄᓪᓚᕇᑦ. ᐊᒻᒪᓗ ᑖᒃᑯᐊ ᐱᓇᓱᐊᕋᖃᕐᓂᐊᖅᑐᑎᒃ ᐊᔾᔨᒌᙱᑦᑐᓂᒃ. ᐃᓄᒃᑐᑦ ᐅᖃᐅᓯᖅ ᓄᓇᑦᑎᓐᓂ ᐃᒡᓗᓕᖕᒥ ᖃᓄᖅ ᓴᙱᒃᑎᒋᐊᖅᑕᐅᒃᑲᓐᓂᕈᓐᓇᕐᒪᖔᑦ, ᐅᕝᕙᓘᓐᓃᑦ ᖃᓄᖅ ᐊᑐᖅᑕᐅᑦᑎᐊᒃᑲᓐᓂᓕᕈᓐᓇᕐᒪᖔᑦ ᐳᐃᒍᖅᑕᐅᑦᑕᐃᓕᒪᒋᐊᓕᕐᓗᓂ ᓴᙱᒃᑎᒋᐊᒃᑲᓐᓂᕋᓱᐊᕐᓗᒍᓗ. ᐅᖃᑦᑎᐊᖃᑦᑕᕐᓂᖅ ᐃᓄᒃᑎᑐᑦ ᐃᓚᖓᒍᑦ ᒫᓐᓇ ᐊᓱᐃᔪᕙᓪᓕᐊᑐᐃᓐᓈᕋᑦᑎᒍ, ᑖᒃᑯᓇᙵᑦ ᐃᓐᓇᐃᑦ ᑲᑎᒪᑎᓪᓗᒋᑦ, ᐃᓛ ᐃᓄᓪᓚᕇᑦ ᑲᑎᒪᑎᓪᓗᒋᑦ. ᐃᓱᒪᒋᔭᐅᓚᐅᕐᒪᑦ ᑕᒪᒃᑯᐊ ᐅᖃᓪᓚᒃᑎᐅᖃᑦᑕᖅᑐᓪᓗ, ᐃᓄᒃᑐᓪᓗ ᐃᓕᓴᐃᔨᐅᖃᑦᑕᖅᑐᑦ, ᑐᓴᖅᑎᑦᑎᔨᐅᕙᒃᑐᓪᓗ ᖃᓄᐃᓕᐅᕐᓂᐊᖅᑐᓂᒃ ᓄᓇᓕᐅᑉ ᐃᓗᐊᓂ, ᑕᒪᒃᑯᐊ ᐃᑲᔪᕈᓐᓇᕋᓱᒋᔭᐅᓪᓗᑎᒃ ᐃᓄᖕᓂᒃ ᐅᖃᐅᓯᕐᒥᒃ ᑕᒪᑐᒥᖓ ᐱᓇᓱᐊᕋᓱᕐᓂᐊᖅᑕᑦᑎᓐᓂ ᓴᙱᒃᑎᑦᑎᕙᓪᓕᐊᖁᓪᓗᒋᑦ. Hey, Louis. Hey, Paul. ᑕᐃᒪ, ᑕᒪᑐᒥᖓ ᐱᒋᐊᖅᑎᑦᑎᓚᐅᕐᓂᕋᔅᓯ, ᑕᒪᑐᒥᖓ ᐅᖃᐅᓯᓕᕆᓂᕐᒥᒃ ᐃᓐᓇᕐᓂᒡᓗ ᑲᑎᒪᔨᑖᕐᓂᕐᓗᓯ, ᖃᓄᒻᒪᕆᒪᓐᓇ ᐱᒋᐊᕐᓂᖅᐸᑦ? ᐃᓛ ᑖᒃᑯᐊ ᐃᓐᓇᐃᑦ ᐊᑯᓂᐊᓗᒃ ᑕᕝᕙᓂᓛ ᐃᒡᓗᓕᖕᒥ ᐱᓇᓱᐊᖃᑦᑕᓕᕐᒪᑕ. ᓂᐱᓕᐅᖃᑦᑕᖅᖢᑎᒡᓗ ᐃᑦᑕᕐᓂᓴᕐᓂᒃ, ᐃᓄᐃᑦ ᐱᖅᑯᓯᖏᓐᓂᒃ, ᓂᐱᑎᒍᑦ, ᖃᓄᐃᓕᐅᕐᓂᑦᑎᒍᑦ ᐱᓇᓱᐃᓐᓇᖃᑦᑕᕐᒪᑕ ᑭᓯᐊᓂ ᐃᒪᓐᓇ ᐃᓕᓴᕆᔭᐅᓯᒪᔪᒃᑯᑦ ᐃᓐᓇᐃᑦ ᑲᑐᔾᔨᖃᑎᒌᖕᓂᖏᑦᑎᒍᑦ ᑕᐃᒪᓐᓇᐃᓚᐅᖅᓯᒪᙱᒻᒪᑦ. ᑕᐃᒪᓐᓇᕈᔪᑐᐃᓐᓇᐅᓪᓗᑎᒃ. ᐊᓱᐃᓛᓕ ᑕᐃᒪ ᐅᑭᐊᒃᓵᖅ ᑎᒥᙳᒻᒪᕆᓚᐅᕐᒪᑕ ᑲᑐᔾᔨᖃᑎᒌᙳᕋᓱᐊᒻᒪᕆᓕᖅᖢᑎᒃ. ᐃᓄᓪᓚᕆᖕᓂᒃ ᑕᐃᒎᓯᖃᓕᖅᖢᑎᒃ ᐃᒻᒥᖕᓂᒃ. ᑕᒪᒃᑯᓂᖓ ᐱᔪᒪᓯᒪᖕᒪᑕ ᐊᒻᒪᓗ ᐱᐅᒃᓴᑦᑎᐊᒻᒪᕆᒃᖢᑎᒃ ᐅᖃᐅᓯᓕᕆᓃᑦ ᖃᓄᖅ ᐃᒡᓗᓕᖕᒥ ᓴᙱᒃᑎᑉᐹᓪᓕᕈᓐᓇᕐᒪᖔᑕ. ᐊᓯᖏᓐᓂᒃ ᐱᓕᕆᕈᓘᔭᕐᓂᐊᖅᑐᑦ ᓲᕐᓗ ᐅᖃᓪᓚᒡᕕᒃᑯᑦ ᑕᐃᒪ ᐅᖃᓪᓚᑦᑎᐊᕐᓂᕐᒥᒃ ᐃᓄᒃᑐᓪᓚᕆᒃ ᐅᖃᓪᓚᑦᑎᐊᕐᓂᕐᒥᒃ ᑐᓵᕈᖅᑕᐅᔪᓐᓇᕋᔭᖅᑐᓂᒃ ᓂᐱᓕᐅᕆᐊᖃᑦᑕᕐᓂᐊᖅᖢᑎᒃ ᑖᒃᑯᓄᖓ ᑕᖅᑭᓄᑦ ᐱᖓᓱᓄᑦ ᐃᓐᓇᐃᑦ ᐃᓛ ᑕᒪᓐᓇ ᐅᖃᐅᓯᖅ ᐃᓄᒃᑐᑦ ᐅᖃᐅᓯᓪᓚᕆᒃ ᐊᓐᓂᕆᔭᐅᒻᒪᕆᖕᒪᑦ ᐊᒻᒪᓗ ᖃᓄᖅᑑᕈᑕᐅᓯᒪᓪᓗᓂ ᐊᓱᐃᓛᒃ ᑖᓐᓇ ᓯᕗᓪᓕᖅᐹᕆᔭᕗᑦ ᑭᒍᓂᐊᒍᑦ ᑕᐃᒪᓐᓇᐃᓕᐅᖅᑎᑦᑎᖃᑦᑕᕐᓂᐊᕋᓗᐊᕐᒥᔪᒍᑦ ᑭᓯᐊᓂ ᑖᓐᓇ ᓯᕗᓪᓕᖅᐹᕈᖕᒪᑦ ᐆᒃᑐᕋᐅᑎᒋᔭᕗᑦ ᖃᓄᑎᒋ ᐃᑲᔪᖅᐹᓪᓕᕈᓐᓇᕐᒪᖔᑦ ᑕᐃᒪᓐᓇ ᑲᑎᒪᖃᑦᑕᕐᓂᒃᑯᑦ ᐅᖃᐅᓯᖅ ᓴᙱᒃᑎᑉᐸᓪᓕᐊᓇᓱᐊᕐᓗᒍ. ᑕᒪᓐᓇ ᐃᓄᒃᑎᑐᑦ ᐅᖃᐅᓯᖅ ᐅᓪᓗᒥᐅᓕᖅᑐᖅ ᐃᕝᕕᑦ ᖃᐅᔨᓯᒪᔭᖓᒍᑦ ᐊᔾᔨᒌᙱᕕᒡᔪᐊᓕᕆᕙᐅᒃ? ᐃᓚᐃᓐᓇᖓᒍᑦ ᐅᔾᔨᕆᓯᒪᔭᕋ ᐃᓚᖓᑦ ᐅᔾᔨᕆᓯᒪᙱᑦᑎᐊᖅᑕᕋ ᑭᓯᐊᓂ ᖃᓄᑭᐊᖅ ᐅᖃᐅᓯᖃᑎᒌᙱᑦᑐᓪᓗᑭᐊᖅ ᒪᑯᐊ ᑕᒪᒃᑯᓇᖓᓪᓗᑭᐊᖅ ᐊᔾᔨᒌᒍᓐᓃᖅᓯᒪᕙᑦ. ᐃᒃᑯᐊᓗ ᐅᖃᐅᓯᖏᓐᓂᒃ ᐊᑐᖅᖢᑎᒃ, ᒫᓂᓗ ᐅᖃᐅᓯᕐᓂᒃ ᐊᑐᖅᖢᑎᒃ ᑕᒪᑐᒥᖓᓗᑭᐊᖅ ᐊᔾᔨᒌᒍᓐᓃᕈᑎᒋᓯᒪᕚᓪᓕᖅᐸᐃ ᑲᑎᓯᒪᓂᑯᒧᑦ ᐅᖃᐅᓰᑦ. ᑕᒪᓐᓇ ᐃᓄᒃᑎᑐᑦ ᐅᖃᐅᓯᖅ ᐃᓱᒪᒋᖃᑦᑕᕐᓂᕈᓐᓂ, ᖃᓄᕐᓕᑭᐊᖅ ᓯᕗᓂᒃᓴᒧᑦ ᐃᓱᒪᒋᕕᐅᒃ? ᐃᓛ ᑕᒪᓐᓇ ᐃᓱᒪᒋᓪᓗᒍ ᖃᐅᔨᒪᔭᐅᑦᑎᐊᕐᓗᓂ ᑕᒪᒃᑯᓇᖓ ᓄᑕᕋᖁᑎᑦᑎᓐᓂ ᐊᑐᕐᓂᖃᕋᔭᕐᓂᖓ ᖃᐅᔨᒪᑦᑎᐊᕐᓗᒍ ᒪᑯᐊᓗ ᑐᑭᓯᔪᓐᓇᐃᓕᖃᑦᑕᓕᕐᒪᑕ ᐃᓐᓇᐅᒍᓗᐊᑦ ᐃᓚᖏᑦ ᒪᒃᑯᒃᑐᑦ ᐅᖃᐅᓯᐅᔪᒥᒃ. ᑕᒪᓐᓇ ᓄᑕᖅᑲᓂᒃ ᐃᓕᓯᒪᔭᐅᑦᑎᐊᕐᓗᓂ ᐊᑐᕐᓂᖃᕈᓐᓇᖅᑐᐊᓗᒃ. ᐅᖃᐅᓯᐅᑲᑕᓵᖅᑏᑦ ᐊᒻᒪ ᐃᓅᓪᓗᑕ ᐃᓄᒃᑎᑐᑦ ᐅᖃᐅᓰᑦ ᖃᐅᔨᒪᔭᕗᑦ ᐊᑐᕐᓂᖅᓴᐅᒍᑦᑎᒍ ᐊᒻᒪ ᓄᑕᖅᑲᓄᑦ ᐃᓕᓐᓂᐊᖅᑎᖃᑦᑕᖅᑕᑦᑎᓐᓄᑦ ᐊᑐᖃᑦᑕᕈᑦᑎᒍ ᐊᔪᕆᖅᓲᑎᒋᖃᑦᑕᕈᑦᑎᒍ, ᐊᑐᕐᓂᖃᕈᓐᓇᖅᑰᖅᑐᖅ. ᐅᕙᓐᓄᓪᓕ ᐊᑲᐅᕕᒡᔪᐊᖅᑐᖅ ᐃᓚᖏᓪᓘᓐᓃᑦ ᐅᖃᐅᓰᑦ ᑕᒻᒪᕐᓗᒋᑦ ᓇᖕᒥᓂᖅ ᐊᑐᖃᑦᑕᕐᓂᕋᒃᑭᑦ ᐃᓕᑦᑎᔾᔪᑎᒋᕚᓪᓕᓪᓚᕋᒃᑯ ᐊᒻᒪ ᐃᓕᑦᑐᒪᒃᑲᓐᓂᕐᓂᐊᕐᓂᖅᓴᐅᓪᓗᓂ ᐃᓕᓐᓂᐊᖅᑎᑦᑎᑦᑎᐊᒃᑲᓐᓂᕐᓂᐊᕋᑦᑕ ᐃᓕᓐᓂᐊᖅᑎᑕᑦᑎᓐᓂ.